ꓮꓽ ꓙꓵ ꓢꓴ ꓧꓪ ꓧꓪ ꓠꓬꓲꓸ ꓠꓬꓲ ꓟ ꓔꓳꓹ ꓔꓯ ꓮ ꓪꓴꓽ ꓬꓰ ꓡꓲ ꓢꓴ ꓢꓰꓼ ꓗꓪ ꓐꓰ ꓐꓯ ꓐꓶ ꓩꓴ ꓡ ꓥꓳ꓿ ꓔꓳ ꓫꓵꓽ ꓕꓲ ꓧꓶꓸ ꓗꓴꓷꓼ ꓙꓲ ꓢꓲ ꓒꓽ ꓐꓰ ꓠꓴ ꓗꓳꓸ ꓚ ꓬꓲ ꓔꓬ ꓟ ꓟꓵꓽ ꓬꓲ ꓠꓹ ꓟ ꓐꓰ ꓟꓴꓽ ꓫꓸ ꓗ ꓢꓲ ꓡꓲ ꓐꓱ ꓗꓪ ꓙꓱ ꓗꓷ ꓟ ꓓꓳ꓿ ꓔꓳ ꓫꓵꓽ ꓠꓬꓲ ꓟꓬꓸ ꓟ ꓗꓴꓷꓼ ꓔꓯ ꓢꓲ ꓡꓲ ꓟ ꓒꓬꓱꓼ ꓡ ꓠꓹ ꓟ ꓐꓱ ꓕꓯ ꓗꓴꓷꓼ ꓙꓲ ꓢꓴ ꓐꓴ ꓟꓽ ꓬꓲꓻ ꓙ ꓟ ꓑꓶꓸ ꓓꓴ ꓮ-ꓢꓲ-ꓬ ꓗꓴꓷꓼ ꓑ ꓫꓬꓼ ꓢꓴ ꓠꓴ ꓞꓲ ꓓꓴ ꓜꓴ ꓕꓯ ꓗꓴꓷꓼ ꓙꓲ ꓢꓴ ꓐꓴ ꓔꓯ ꓝꓴꓲ ꓓꓰꓽ ꓟ ꓓꓳ꓿ ꓔꓳ ꓫꓵꓽ ꓕꓲ ꓧꓶꓸ ꓗꓴꓷꓼ ꓙꓲ ꓢꓲ ꓒꓽ ꓐꓰ ꓠꓴ ꓗꓳꓸ ꓚ ꓬꓲ ꓔꓬ ꓟ ꓟꓵꓽ ꓬꓲ ꓠꓹ ꓟ ꓐꓰ ꓟꓴꓽ ꓫꓸ ꓗ ꓢꓲ ꓡꓲ ꓐꓱ ꓗꓪ ꓙꓱ ꓗꓷ ꓟ ꓓꓳ꓿ 4 ꓦ ꓟ 7 ꓠꓬꓲ ꓕꓯ ꓟꓬꓸ ꓟ ꓗꓴꓷꓼ ꓐꓰ ꓧꓶꓸ ꓗꓴꓷꓼ ꓠꓴ ꓗꓳꓸ ꓚ ꓬꓲ ꓔꓬ ꓟ ꓟꓵꓽ ꓔꓯ ꓬꓲ ꓪꓽ ꓠꓹ ꓟ ꓐꓱ ꓶ ꓐꓰ ꓟꓴꓽ ꓫꓸ ꓗ ꓢꓲ ꓡꓲ ꓠꓹ ꓟ ꓟꓬꓸ ꓟ ꓗꓴꓷꓼ ꓗꓪ ꓛꓲ ꓠꓬꓲ ꓟ ꓧꓶꓸ ꓗꓴꓷꓼ ꓙꓲ ꓢꓲ ꓒꓽ ꓪꓽ ꓠꓬꓲ ꓐꓰ ꓟꓰꓼ ꓢꓲ ꓒꓽ ꓐꓴ ꓡꓰ ꓗꓪ ꓙꓱ ꓡꓯꓽ ꓘꓳˍ ꓡꓳ ꓐꓰ ꓢꓷ ꓪˍ ꓡꓳ꓿ ꓟꓴꓽ ꓫꓸ ꓗ ꓢꓲ ꓡꓲ ꓠꓹ ꓟ ꓐꓱ ꓕꓲ ꓪꓺꓼ ꓟꓬꓱꓽ ꓬꓰ ꓠꓹ ꓟ ꓢ ꓢꓲ ꓗꓪ ꓙꓱ ꓦ ꓟ ꓔꓯ ꓢ ꓢꓲ ꓬꓰ ꓠꓹ ꓟ ꓐꓱ ꓧꓶꓸ ꓗꓴꓷꓼ ꓐꓰ ꓠꓯꓸ ꓞꓲꓼ ꓗꓴꓷꓼ ꓐꓰ ꓫꓬꓹ ꓔ ꓟ ꓓꓲ ꓟꓲ ꓔꓯ ꓟꓬꓸ ꓟ ꓗꓴꓷꓼ ꓗꓪ ꓟꓬꓽ ꓠꓬꓲ ꓶꓸ ꓡꓯꓼ ꓬꓲ ꓪꓽ ꓠꓹ ꓟ ꓐꓰ ꓟꓬꓸ ꓟ ꓗꓴꓷꓼ ꓗꓪ ꓐꓰ ꓓꓲ ꓟꓲ ꓐꓰ ꓬꓲ ꓙꓰ ꓗꓪ ꓟ ꓒꓴ ꓡꓳꓸ ꓔꓯ ꓧꓶꓸ ꓗꓴꓷꓼ ꓗꓪ ꓶꓸ ꓡꓯꓼ ꓬꓲ ꓪꓽ ꓠꓹ ꓟ ꓐꓱ ꓧꓶꓸ ꓗꓴꓷꓼ ꓙꓲ ꓢꓲ ꓒꓽ ꓪꓽ ꓠꓬꓲ ꓐꓰ ꓟꓯꓼ ꓙꓲ ꓢꓲ ꓒꓽ ꓪꓴꓸ ꓪꓴꓸ ꓠꓸ ꓟꓽ ꓡꓱ ꓐꓰ 7 ꓦ ꓟ 3 ꓠꓬꓲ ꓕꓯ ꓑ ꓖꓶ ꓟꓬꓱꓼ ꓠꓯꓸ ꓟꓲꓸ ꓟꓬꓱꓽ ꓢꓲ ꓐꓰ ꓬꓲ ꓠꓽ ꓘꓹ ꓟ ꓗꓪ ꓗꓪ ꓙꓱ ꓡꓯꓽ ꓘꓳ ꓓꓳ ꓐꓰ ꓟꓬꓸ ꓟ ꓑ ꓡꓯꓸ ꓩꓴ ꓑꓰꓸ ꓗꓪ ꓑꓳ ꓦ ꓡꓳ꓿ ꓔꓳ ꓫꓵꓽ ꓠꓬꓲ ꓟꓬꓸ ꓟ ꓗꓴꓷꓼ ꓔꓯ ꓢꓲ ꓡꓲ ꓟ ꓒꓬꓱꓼ ꓡ ꓠꓹ ꓟ ꓐꓱ ꓕꓯ ꓗꓴꓷꓼ ꓙꓲ ꓢꓴ ꓐꓴ ꓟꓽ ꓬꓲꓻ ꓙ ꓟ ꓑꓶꓸ ꓓꓴ ꓮ-ꓢꓲ-ꓬ ꓗꓴꓷꓼ ꓑ ꓫꓬꓼ ꓢꓴ ꓠꓴ ꓞꓲ ꓕꓲ ꓜꓴ ꓠꓴ ꓞꓲ ꓓꓴ ꓜꓴ ꓕꓯ ꓗꓴꓷꓼ ꓙꓲ ꓢꓴ ꓐꓴ ꓔꓯ ꓝꓴꓲ ꓓꓰꓽ ꓟ ꓓꓳ꓿ 7 ꓦ ꓟ 3 ꓠꓬꓲ ꓕꓯ ꓟꓬꓸ ꓟ ꓗꓴꓷꓼ ꓗꓪ ꓔꓳꓹ ꓜꓳꓽ ꓔꓬ ꓟ ꓗꓴꓷꓼ ꓫꓵꓽ ꓪꓴꓽ ꓔꓯ ꓕꓯ ꓗꓴꓷꓼ ꓗꓪ ꓟꓽ ꓙꓲ ꓢꓴ ꓐꓴ ꓟꓬꓸ ꓟ ꓐꓴ ꓔꓯ ꓟꓽ ꓬꓲꓻ ꓙ ꓟ ꓑꓶꓸ ꓓꓴ ꓮ-ꓢꓲ-ꓬ ꓗꓴꓷꓼ ꓑ ꓫꓬꓼ ꓣꓴ ꓠꓴ ꓞꓲ ꓕꓲ ꓣꓴ ꓐꓴ ꓠꓬ ꓕꓯ ꓗꓴꓷꓼ ꓙꓲ ꓢꓴ ꓐꓴ ꓔꓯ ꓝꓴꓲ ꓓꓰꓽ ꓕꓳ ꓕꓳ ꓶ ꓪꓴꓽ ꓩꓴ ꓡ ꓡꓳ꓿ ꓩꓴ ꓔꓴ ꓗꓳ ꓗꓷ ꓕꓳ ꓶ ꓗꓪ ꓠꓬ ꓟꓬ ꓟ ꓑ ꓫꓬꓼ ꓐꓴ ꓫꓸ ꓓꓴ ꓔꓳꓹ ꓜꓳꓽ ꓔꓬ ꓟ ꓔꓯ ꓕꓯ ꓗꓴꓷꓼ ꓐꓰ ꓟꓬ ꓟ ꓗꓴꓷꓼ ꓟꓴꓽ ꓗꓷ ꓗꓴꓷꓼ ꓐꓰ ꓫꓸ ꓑꓬꓽ ꓔꓬ ꓢꓴ ꓟꓬ ꓟ ꓑ ꓫꓬꓼ ꓐꓴ ꓔꓯ ꓬꓲꓻ ꓙ ꓠꓹ ꓟ ꓥ ꓟꓲ ꓓꓲꓽ ꓔ ꓡꓳ ꓐꓰ ꓕꓳ ꓶ ꓗꓪ ꓐꓳ ꓔ ꓡꓳ꓿ ꓦ ꓡꓱˍ ꓟ ꓬꓲ ꓟꓽ ꓢꓷꓸ ꓗꓴꓷꓼ ꓙꓲꓽ ꓝꓴꓲ ꓔꓯ ꓬꓲ ꓫꓵꓽ ꓫꓬꓹ ꓡꓲ ꓢꓲ ꓮꓳ ꓢꓯꓸ ꓝꓴꓸ ꓙꓲꓽ ꓔꓯ ꓩꓴ ꓗꓷ ꓖꓶ ꓓꓴ ꓬꓲꓻ ꓡꓯ ꓐꓰ ꓑ ꓔꓲ ꓡꓲꓽ ꓮ ꓢꓲ ꓬꓰ ꓗꓴꓷꓼ ꓙꓲ ꓢꓴ ꓐꓴ ꓔꓯ ꓙꓳ ꓬꓲ ꓖꓶ ꓗꓷꓳ ꓐꓰ ꓓꓰ ꓡꓲ ꓢꓴ ꓕꓯꓸ ꓢꓲ ꓗꓪ ꓐꓳ ꓦ ꓡꓳ꓿ ꓛꓳꓽ ꓢꓴ ꓠꓽ ꓡꓳ ꓘꓳ ꓣꓴ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓥꓪ ꓠꓬ ꓮꓲ ꓡꓲ ꓢꓲ ꓐꓯ ꓓꓴ ꓟ ꓢꓰ ꓥ ꓡꓳ꓿